ꓠꓬꓲ ꓟꓲ ꓣꓳ ꓔꓯ ꓶꓼ ꓥꓳꓽ ꓫꓵꓸ ꓥꓳꓽ ꓬꓲ ꓪꓴꓸ ꓔꓯꓹ ꓖꓶ ꓡ ꓢꓴ ꓟꓸ ꓒ ꓓꓽ ꓟ ꓔꓯ ꓓꓴꓽ ꓙꓽ ꓛꓲˍ ꓡꓳ꓿ ꓟꓸ ꓒ ꓓꓽ ꓟ꓾ ꓟꓸ ꓒ ꓓꓽ ꓟ ꓬꓲ ꓤ ꓢ ꓣꓳ ꓔꓯ ꓖꓶ ꓓꓴꓽ ꓙꓽ ꓛꓲˍ ꓟ ꓥ꓿ ꓟꓸ ꓒ ꓬꓳ-ꓫꓴ꓾ ꓟꓸ ꓒ ꓬꓳ-ꓐꓲ꓾ ꓟꓸ ꓒ ꓬꓳ-ꓢꓶ꓿ ꓮꓽ ꓘꓶꓻ ꓫꓸ ꓟꓳ ꓬꓲ ꓪꓽ ꓔꓯ ꓮꓽ ꓢꓳ ꓐꓯ ꓙꓱꓽ ꓖꓶ ꓠꓴ ꓪꓽ ꓟꓳꓻ ꓪ ꓪ ꓟꓶ ꓥ꓿ ꓮ ꓟ 1921 ꓗꓳ ꓔ ꓑꓳꓸ ꓮꓽ ꓙꓵ ꓐ ꓟꓶ ꓥ꓿ ꓮ ꓠꓱ ꓟꓲ ꓠꓱ ꓫꓵꓽ ꓬꓲ ꓙꓱꓽ ꓥ꓿ ꓮ ꓕꓽ ꓮ ꓟꓶ ꓪꓽ ꓠꓬꓲꓽ ꓝꓸ ꓡꓰ ꓝꓸ ꓠꓬ ꓬꓲ ꓡꓲ ꓑ ꓐꓴ꓾ ꓟꓸ ꓒ ꓓꓽ ꓬꓲ ꓡꓲ ꓑ ꓐꓴ꓾ ꓟꓸ ꓒ ꓣ ꓠꓲꓽ ꓐꓴ꓾ ꓟꓸ ꓒ ꓓ-ꓪꓴ ꓐꓴ꓾ ꓟꓸ ꓒ ꓢꓲ-ꓔꓲ-ꓩ ꓐꓴ꓾ ꓟꓸ ꓒ ꓐꓹ ꓐꓲ ꓐꓴ꓾ ꓟꓸ ꓫꓱ ꓐꓴ꓾ ꓟꓸ ꓒ ꓟꓸ ꓘꓳ ꓐꓴ꓾ ꓮ ꓠꓯ ꓮꓽ ꓙꓵ ꓕꓲ ꓜꓲꓼ ꓢꓲ ꓡꓰ ꓣꓳ ꓕꓲ ꓕꓲ ꓪꓽ ꓕꓱ ꓡꓱ ꓑꓯꓽ ꓬꓰ ꓪꓳ ꓫꓵꓽ ꓠꓽ ꓳ ꓟꓬ ꓡꓰ ꓘꓳ ꓟꓽ ꓑꓶꓸ ꓓꓴ ꓫꓴꓽ ꓥꓳ ꓟꓽ ꓥ꓿ ꓖꓳ ꓡꓯ ꓥ ꓟꓲ ꓕꓱ ꓟ ꓠꓽ ꓠꓲ ꓕꓲ ꓑꓯꓽ ꓟ ꓬꓰ ꓟ ꓗꓪ ꓟꓲ ꓗꓽ ꓔ ꓓꓴ ꓡꓰ ꓫꓵꓽ ꓬꓲ ꓫꓵꓸ ꓙꓰ ꓠꓲ ꓙꓳˍ ꓙꓳˍ ꓥ ꓟꓽ ꓥ꓿ ꓖꓳ ꓡꓯ ꓥ ꓟꓲ ꓪꓴ-ꓢ ꓠꓬ ꓑꓯꓽ ꓠꓲ ꓟ ꓬꓰ-ꓢꓴ ꓠꓬ ꓪꓴ-ꓢ ꓤ ꓥ ꓣꓳ ꓟꓽ ꓥ꓿ ꓣꓳ ꓠꓽ ꓬꓲ ꓠꓲ ꓣꓱꓽ ꓟ ꓗꓪ ꓔꓲ ꓖꓶ ꓢꓯꓸ ꓣꓳ ꓠꓽ ꓡꓰ ꓢꓯꓼ ꓕꓴ ꓢꓴ ꓥ꓿ ꓮ ꓡꓲ ꓗꓷ ꓑꓯꓽ ꓬꓲ ꓚꓰ ꓠꓲ ꓪꓴ-ꓢ ꓥ꓿ ꓖꓳ ꓡꓱ ꓪꓴ-ꓢ ꓬꓲ ꓠꓲ ꓡꓶꓽ ꓙꓳˍ ꓟ ꓐꓰ ꓕꓱ ꓡꓱ ꓫꓸ ꓟꓶ ꓓꓽ ꓓꓴ ꓗꓽ ꓔ ꓓꓴ ꓮꓸ ꓫꓵ ꓙꓳˍ ꓡ ꓐꓯ ꓟꓲ ꓮꓽ ꓙꓵ ꓠꓬ ꓙꓽ ꓙꓰ ꓢꓲ ꓠꓬꓲ ꓟꓲ ꓑꓯꓽ ꓕꓱ ꓡꓱ ꓬꓲ ꓓꓳ ꓡ ꓗꓪ ꓛꓲ ꓒꓵꓽ ꓡ ꓟ ꓕꓱ ꓟ ꓠꓬ ꓓꓽ ꓪꓴ ꓗꓪ ꓪꓴ-ꓢ ꓔꓯ ꓮꓽ ꓘꓶꓻ ꓫꓸ ꓟꓴ ꓐꓯ ꓠꓽ ꓫꓬ꓿ ꓐꓶꓽ ꓟꓵꓽ ꓗꓪ ꓙꓳ ꓡ ꓢꓴ ꓟꓸ ꓒ ꓐꓴ ꓬꓲ ꓪꓽ ꓟꓽ ꓡ ꓥꓳ ꓐꓯ ꓡꓰ ꓠꓲ ꓟꓽ ꓥ꓿ ꓑꓯꓽ ꓕꓱ ꓟ ꓠꓽ ꓬꓲ ꓟꓸ ꓟꓲꓽ ꓟꓽ ꓙꓳˍ ꓟꓽ ꓥ꓿ ꓓꓽ ꓪꓴ ꓗꓪ ꓑꓯꓽ ꓕꓱ ꓟ ꓠꓽ ꓠꓬꓲ ꓪꓴ-ꓢ ꓔꓯ ꓫꓸ ꓟꓴ ꓠꓬꓲ ꓫꓵꓻ ꓕꓲ ꓫꓵꓻ ꓠꓲ ꓣꓳ ꓔꓯ ꓶꓼ ꓥꓳꓽ ꓫꓵꓸ ꓥꓳꓽ ꓶꓼ ꓓꓳ ꓫꓱꓹ ꓓꓳ ꓔꓯꓹ ꓖꓶ ꓡ ꓢꓴ ꓟꓸ ꓒ ꓐꓴ ꓔꓯ ꓮꓽ ꓘꓶꓻ ꓫꓸ ꓟꓴ꓿ ꓟꓸ ꓒ ꓓꓽ꓾ ꓟꓸ ꓒ ꓬꓳ-ꓫꓴ꓾ ꓬꓳ-ꓐꓲ꓾ ꓬꓳ-ꓢꓶ꓾ ꓮ ꓟꓶ ꓬꓲ ꓪꓽ ꓡꓲ ꓑꓸ ꓐꓴ ꓬꓲ ꓤ ꓐꓴ ꓬꓲ ꓡꓲ ꓒꓲꓼ ꓗꓪ ꓛꓲ ꓕꓱ ꓗꓪ ꓠꓬ ꓟꓽ ꓙꓰ ꓗꓪ ꓔ ꓢꓲ ꓥ꓿ ꓬꓲ ꓪꓽ ꓙꓵꓽ ꓢꓲ ꓔꓯ ꓫꓸ ꓟꓴ ꓐꓯ ꓑꓯꓽ ꓥ ꓡꓳ꓿ ꓖꓳ ꓡꓱ ꓠꓬꓲ ꓕꓱ ꓡꓱ ꓐꓹ ꓗꓪ ꓮꓽ ꓘꓶꓸ ꓫꓸ ꓟꓳ ꓪ ꓐꓯ ꓠꓴ ꓕꓲ ꓘꓶꓽ ꓮꓽ ꓙꓵ ꓕꓲ ꓠꓲꓹ ꓪ ꓐꓯ ꓡꓰ ꓕꓲ ꓠꓬꓲ ꓢ ꓕꓱ ꓟ ꓙꓳ ꓐꓯ ꓙꓰ ꓙꓳ ꓟ ꓥ꓿ ꓮ ꓟ ꓑꓳꓸ ꓢꓲ ꓠꓲ ꓮ ꓟꓶ ꓟꓸ ꓒ ꓐꓴ ꓥ ꓟꓲ ꓖꓳ ꓟꓶꓽ ꓗꓪ ꓙꓳ ꓟꓸ ꓒ ꓢꓲ-ꓔꓷ-ꓩ ꓐꓴ ꓮꓽ ꓟꓬꓹ ꓕꓲ ꓡ ꓢꓲ ꓢꓯꓼ ꓕꓵꓼ ꓟꓸ ꓒ ꓟꓸ ꓟ ꓟꓸ ꓫꓱ ꓐꓴ ꓟꓽ ꓥ꓿ ꓔꓴ ꓗꓪ ꓟꓶ ꓟꓸ ꓒ ꓟꓸ ꓘꓳ ꓐꓴ ꓟꓸ ꓒ ꓖꓪ ꓟꓬꓱꓽ ꓘꓪ ꓒꓴ ꓟ ꓡ ꓟꓸ ꓒ ꓣ ꓠꓲꓽ ꓐꓴ ꓖꓶ ꓠꓬ ꓕꓯ ꓤ ꓡ ꓛꓲ ꓡ ꓟꓸ ꓒ ꓓ-ꓪꓴ ꓐꓴ ꓖꓶ ꓠꓲ ꓬꓲ ꓪꓽ ꓖꓶ ꓘꓪ ꓒꓴ ꓟ ꓔ ꓛꓲ ꓡ ꓪ ꓡꓰ ꓥ ꓟꓽ ꓥ꓿ ꓮ ꓡꓲ ꓠꓲ ꓮꓽ ꓠꓬ ꓢꓯꓼ ꓕꓵꓼ ꓢꓲ ꓒꓴ ꓫꓵꓻ ꓡꓳ ꓫꓵꓻ ꓗ ꓘꓶꓸ ꓓꓰ ꓟꓶꓽ ꓢꓲ ꓟꓽ ꓥ꓿ ꓖꓳ ꓓ ꓐꓳ ꓡ ꓢꓲ ꓕꓱ ꓡꓰ ꓑꓯꓽ ꓗꓪ ꓔ ꓖꓶ ꓡ ꓠꓬ ꓘꓶꓸ ꓫꓸ ꓟꓳ ꓐꓯ ꓠꓲꓹ ꓫꓵˍ꓿ ꓬꓲ ꓟꓶ ꓕꓲ ꓘꓶꓸ ꓐꓯ ꓠꓲꓹ ꓫꓵˍ ꓟ ꓠꓴ ꓪꓽ ꓔꓯ ꓮꓽ ꓘꓶꓸ ꓫꓸ ꓟꓳ ꓪ꓿ ꓖꓽ ꓟꓶ ꓔꓲ ꓕꓲ ꓚꓳ ꓡꓳ ꓢꓴ ꓓ ꓪꓴꓸ ꓗꓪ ꓬꓰ ꓖꓽ ꓟꓶ ꓔꓲ ꓕꓲ ꓚꓳ ꓢꓴ ꓐꓯ ꓔ ꓟ ꓬꓲ ꓒꓬꓱꓼ ꓠꓹ ꓟ ꓐꓱ ꓶ ꓢꓯꓼ ꓕꓵꓼ ꓫꓵ ꓟꓽ ꓥ꓿ ꓟꓯꓹ ꓕꓲ ꓙꓳˍ ꓟꓽ ꓥ꓿ ꓪꓴꓸ ꓡꓰ ꓠꓴ ꓪꓽ ꓔꓯ ꓗꓷ ꓫꓸ ꓟꓳ ꓪ꓿ ꓝꓮꓲ ꓗꓳ ꓪꓴꓸ ꓔ ꓐꓳ ꓗꓪ ꓙꓳ ꓕꓲ ꓟꓵ ꓕꓲ ꓟꓵ ꓗꓪ ꓡ ꓢꓴ ꓟꓸ ꓢꓴ ꓙꓲ-ꓢꓴ ꓡꓳꓸ ꓢꓴ ꓐꓴ ꓬꓲꓼ ꓤ ꓠꓬꓲ ꓤ ꓐꓴ ꓮꓽ ꓙꓵ ꓢꓴ ꓔꓯ ꓟꓲ ꓥ ꓠꓴ ꓑꓰ ꓗꓳꓸ ꓓꓰ ꓮꓽ ꓙꓵ ꓪꓴꓸ ꓛꓲ ꓟꓽ ꓥ ꓗꓪ ꓐꓰ ꓮꓽ ꓘꓶꓸ ꓫꓸ ꓟꓳ ꓪ꓿ ꓖꓳ ꓡꓱ ꓬꓲ ꓑꓯꓹ ꓓꓴ ꓟ ꓬꓲ ꓪꓴꓸ ꓔꓳ ꓪꓰ ꓡꓳꓹ ꓬꓲ ꓗꓪ ꓛꓲ ꓠꓽ ꓗꓸ ꓠꓯꓸ ꓕꓲ ꓠꓬꓲ ꓟ ꓡꓳꓹ ꓬꓰ ꓟ ꓮ ꓠꓲ ꓣꓳ ꓠꓽ ꓖꓪ ꓢꓲ ꓒꓽ ꓠꓬꓲ ꓟꓶ ꓛꓲ ꓡ ꓖꓪ ꓮ ꓡ ꓥ ꓖꓶ ꓫꓬ ꓖꓴ ꓫꓬ ꓕꓲ ꓠꓲ ꓡꓰ ꓕꓽ ꓬꓲ ꓟꓽ ꓥ꓿ ꓠꓽ ꓗꓸ ꓕꓲ ꓠꓬꓲ ꓟ ꓬꓽ ꓙꓲ ꓡꓯꓼ ꓑꓯꓹ ꓝꓮꓲ ꓕꓲ ꓟ ꓚꓳ ꓡꓳ ꓡꓳ ꓝꓮꓲ ꓡꓯꓼ ꓒꓯꓹ ꓧꓪ ꓪꓴꓽ ꓢꓲ ꓠꓲ ꓟꓽ ꓘꓶꓸ ꓕꓯ ꓮ ꓡꓲ ꓥ ꓖꓳ ꓡꓰ ꓕꓲ ꓪꓴꓸ ꓕꓲ ꓪꓴꓸ ꓔꓲ ꓡꓯꓼ ꓒꓯꓹ ꓧꓪ ꓢꓲ ꓖꓰ ꓓꓴ ꓥ ꓟꓽ ꓥ꓿ ꓮ ꓡꓲ ꓠꓲ ꓪꓴꓸ ꓟ ꓕꓲ ꓖꓶ ꓙꓽ ꓟꓶ ꓦ ꓢꓲ ꓒꓽ ꓠꓬꓲ ꓙꓬ ꓕꓽ ꓡ ꓖꓰ ꓓꓴ ꓟ ꓗꓪ ꓑꓯꓹ ꓟ ꓖꓴ ꓙꓴ ꓟ ꓕꓲ ꓕꓽ ꓙꓽ ꓟꓶ ꓟ ꓣꓳ ꓣꓳ ꓑꓰꓽ ꓟꓽ ꓥ ꓟꓽ ꓠꓬ ꓮꓽ ꓘꓶꓸ ꓑꓰꓽ ꓓꓽ ꓟ ꓥꓳ ꓫꓵꓽ ꓑꓰꓽ ꓓꓽ ꓟ ꓕꓯ ꓢꓲ ꓑꓰꓽ ꓓꓽ ꓟ ꓣꓳ ꓙꓲ-ꓢꓴ ꓖꓳ ꓢꓴ ꓗꓪ ꓕꓱ ꓡꓱ ꓫꓵ ꓑꓰꓽ ꓟꓽ ꓬꓲ ꓠꓬꓲ ꓢꓲ ꓟꓽ ꓥ꓿ ꓖꓳ ꓡꓱ ꓠꓬꓲ ꓑꓯꓽ ꓟ ꓡꓶ ꓘꓶ ꓛꓲ ꓒꓵꓽ ꓟ ꓡꓯ ꓢꓳ ꓠꓬꓲ ꓢꓲ ꓠꓲ ꓟꓽ ꓥ꓿ ꓠꓴ ꓪꓽ ꓖꓶ ꓢꓲ ꓒꓽ ꓠꓬꓲ ꓟꓶ ꓘꓶ ꓬꓹ ꓕꓽ ꓡ ꓬꓰ ꓠꓽ ꓗꓷ ꓕꓲ ꓠꓬꓲ ꓗꓪ ꓛꓲ ꓔꓳꓹ ꓠꓬꓲ ꓢꓲ ꓠꓲ ꓕꓲ ꓠꓬꓲ ꓕꓲ ꓪꓽ ꓐꓰ ꓪꓴ-ꓢ ꓔꓲ ꓫꓱꓸ ꓖꓶ ꓟꓽ ꓥ꓿ ꓪꓴ-ꓢ ꓐꓬꓱ ꓕꓲ ꓕꓱ ꓟ ꓟꓲꓽ ꓗꓪ ꓟꓶ ꓘꓶ ꓗꓪ ꓥ ꓟꓲ ꓔꓲ ꓟꓶ ꓖꓪ ꓗꓪ ꓓꓴ ꓬꓲ ꓫꓵꓽ ꓠꓲ ꓔꓲ ꓙꓳ ꓥ ꓟꓽ ꓥ꓿ ꓖꓳ ꓟ ꓐꓳ ꓔꓯ ꓕꓲ ꓑ ꓗꓪ ꓮꓽ ꓙꓵ ꓪꓴꓸ ꓘꓳ ꓣꓴ ꓘꓶꓽ ꓫꓸ ꓕꓱ ꓟ ꓠꓬ ꓕꓱ ꓡꓱ ꓡꓰ ꓥꓳ꓿ ꓮꓽ ꓙꓵ ꓢꓴ ꓕꓯ ꓢꓲ ꓗꓪ ꓪꓴ-ꓢ ꓶꓼ ꓥꓳ ꓙꓱꓽ ꓖꓪ ꓟꓶ ꓞꓲ